RVA ꓡꓲ ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓵ ꓗꓪ ꓔꓬ ꓟ ꓮꓽ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ 3 ꓦ ꓟ 14 ꓠꓬꓲ 2021 ꓘꓳꓼ ꓢꓲ ꓒ ꓦꓬꓼ ꓠꓬꓲ ꓗꓪ ꓪꓴꓸ ꓠꓹ ꓟ ꓫꓵꓽ ꓫꓬ ꓕꓳ ꓶ ꓠꓬ ꓟ-ꓘꓳ ꓕꓳ ꓶ 1 ꓕꓱ 40 ꓝꓲ ꓗꓪ ꓐꓰ 45 ꓝꓲ ꓗꓪ ꓛꓲ ꓪꓴꓸ ꓢꓲ ꓥꓴ꓿ ꓔ ꓟ ꓩꓴ ꓓꓲ ꓢꓴ ꓕꓲ ꓣꓳ ꓬꓰ-ꓢꓴ ꓔꓯ ꓡ ꓢꓲ ꓬꓲ ꓟꓲꓽ ꓙꓬ ꓗꓪ ꓞꓲ ꓝꓲꓸ ꓖꓶ ꓢꓲ ꓠꓬꓲ ꓠꓴ ꓠꓲꓹ ꓫꓸ ꓠꓬ ꓥꓪ ꓔꓯ ꓫꓬꓻ ꓡꓰ ꓝꓲ ꓐ ꓡ ꓡꓳ ꓐꓯˍ ꓡꓳ꓿ ꓬꓰ-ꓢꓴ ꓠꓽ ꓬꓲ ꓔꓯ ꓫꓱꓸ ꓤ ꓠꓬꓲ ꓬꓲ ꓡꓯꓼ ꓒꓯꓹ ꓡꓰ ꓬꓲ ꓔꓯ ꓫꓱꓸ ꓖꓶ ꓢꓲ ꓠꓬꓲ ꓥꓪ ꓠꓲꓹ ꓫꓸ ꓡꓳ꓿ ꓠꓴ ꓫꓬꓻ ꓡꓰ ꓝꓲ ꓐꓯ ꓖꓶˍ ꓡꓳ꓿ ꓖꓳ ꓕꓯ ꓖꓳ ꓕꓲ ꓣꓳ ꓔ ꓟ ꓩꓴ ꓓꓰꓽˍ ꓟ ꓞꓼ ꓐꓰ ꓫꓬꓻ ꓡꓰꓳ꓿ ꓖꓳ ꓡꓱ ꓠꓬ ꓬꓰ-ꓢꓴ ꓡꓰ ꓬꓲ ꓔꓯ ꓡꓲꓽ ꓡꓲꓽˍ ꓡꓰ ꓙꓳ ꓗꓽ ꓖꓶ ꓢꓲ ꓞꓼ ꓐꓰ ꓙꓲꓽ ꓝꓲ ꓢꓲ ꓠꓬꓲ ꓮꓽ ꓟ ꓔꓯˍ ꓟꓲ ꓕꓽ ꓐꓯ ꓖꓶ꓿ ꓖꓳ ꓡꓱ ꓥ ꓟꓲ ꓠꓴ ꓓꓻ ꓡꓰˍ ꓟ ꓗꓸ ꓙꓵ ꓙꓳ ꓠꓹ ꓟ ꓠꓴ ꓖꓳ ꓓꓱ ꓠꓬ ꓔꓲ ꓒ ꓔꓯ ꓟꓳꓸ ꓖꓶ ꓬꓲꓼ ꓢꓲ ꓠꓴ ꓫꓬꓻ ꓡꓰˍ ꓟ ꓑꓶꓸ ꓓꓴ ꓟꓳ-ꓫꓲ ꓡꓰ ꓐꓯ ꓔ ꓬꓰˍ ꓟ ꓔꓲ ꓓꓴ ꓔꓲ ꓖꓶ ꓬꓰ ꓐꓯ ꓖꓶˍ ꓡꓳ꓿ ꓖꓳ ꓡꓱ ꓥ ꓟꓲ ꓬꓲ ꓡꓲꓽ ꓓꓳꓽ ꓕꓱ ꓟ ꓕꓲ ꓟꓴꓽ ꓡꓱꓸꓼ ꓚ ꓒꓬꓱꓼ ꓙꓰˍ ꓠꓬꓲ ꓬꓰ-ꓢꓴ ꓠꓽ ꓡꓳ ꓒꓱ ꓗꓪ ꓢꓷꓸ ꓢꓷꓸ ꓟꓳꓻ ꓟꓳꓻ ꓓꓴꓽ ꓙꓰ ꓟꓽ ꓠ ꓗꓪ ꓛꓲ ꓗꓷ ꓡꓰꓳ꓿ ꓖꓳ ꓡꓱ ꓢꓲ ꓬꓰ-ꓢꓴ ꓠꓬ ꓡ ꓞꓳ ꓮꓽ ꓟꓬꓹ ꓟꓽ ꓔꓬ ꓟ ꓗꓪ ꓔꓬ ꓟꓲ ꓕꓲ ꓘꓹ ꓡꓲ ꓕꓲ ꓘꓹ ꓗꓪ ꓐꓰ ꓬꓲ ꓔꓯ ꓧꓪ ꓡ ꓢꓴ ꓮꓽ ꓘꓶꓸ ꓟꓬꓽ ꓡꓳ꓿ ꓮ ꓟꓶ ꓟꓴ ꓗꓷ ꓟ ꓠꓬ ꓪꓴ-ꓢ ꓬꓲ ꓶꓼ ꓓꓳ ꓫꓱꓸ ꓓꓳ ꓗꓪ ꓐꓰ ꓥ ꓡꓳ꓿ ꓠꓻ ꓡꓳꓸ ꓘꓳ ꓡꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿